ꓮꓽ ꓙꓵ ꓢꓴ ꓧꓪ ꓧꓪ ꓠꓬꓲ ꓟꓲ ꓕꓱ ꓕꓲ ꓙꓵꓽ ꓗꓪ ꓣꓳ ꓑ ꓕꓬ ꓔꓬ ꓢꓴˍ ꓐꓰ ꓶꓼ ꓤ ꓔꓬ ꓢꓴ ꓮꓽ ꓙꓵ ꓢꓴ ꓐꓰ ꓕꓲ ꓡꓰ ꓪꓴ-ꓢ ꓐꓯ ꓘꓶꓽ ꓦ ꓤ ꓓꓴ ꓔꓯ ꓟꓳꓸ ꓢꓯꓼ ꓖꓶ ꓡꓯꓽ ꓘꓳ ꓓꓴ ꓬꓲ ꓙꓵꓹ ꓕꓲ ꓟ ꓘꓳ ꓣꓴ ꓟꓶ ꓠꓬ ꓘꓶꓻ ꓗꓹ ꓛꓲˍ ꓡꓳ꓿ ꓮꓽ ꓘꓶꓸ ꓠꓲꓹ ꓗꓪ ꓫꓸ ꓡꓳ ꓥ꓿ ꓖꓳ ꓡꓱ ꓠꓬꓲꓸ ꓟꓲ ꓕꓱ ꓕꓲ ꓙꓵꓹ ꓗꓪ ꓣꓳ ꓙꓻ ꓡꓯꓽ ꓘꓳ ꓠꓲꓹ ꓫꓵˍ ꓟ ꓠꓬ ꓮ ꓡꓲꓳ ꓫꓵꓽ ꓠꓬ ꓪꓴ-ꓢ ꓔꓬ ꓗꓪ ꓛꓲ ꓓꓻˍ ꓡ ꓐꓯˍ ꓟ ꓠ ꓠꓬꓲ ꓘꓶꓽ ꓗꓪ ꓐꓰ ꓣꓳ ꓙꓻ ꓡꓯꓽ ꓘꓳ ꓠꓲꓹ ꓫꓵˍ ꓡꓳ ꓥ꓿ ꓠꓬꓲꓸ ꓟꓲ ꓗꓴꓷꓼ ꓗꓪ ꓮꓸ ꓔꓳꓸ ꓒꓵꓽ ꓮꓸ ꓙꓬ ꓒꓵꓽ ꓥ ꓕ ꓑꓳꓸ ꓠꓬ ꓬꓲ ꓚꓰ ꓗꓪ ꓙꓲꓻ ꓫꓵꓽ ꓥ ꓐꓷˍ꓿ ꓮ ꓟꓶ ꓒꓴ ꓞꓳ ꓦꓲ ꓐꓯ ꓕꓱ ꓟ ꓥ ꓟꓲ ꓬꓲ ꓡꓯꓽ ꓧꓹ ꓠꓽ ꓙꓳˍ ꓐꓯ ꓟꓲ ꓬꓲ ꓚꓰ ꓗꓪ ꓚꓬꓴ ꓬꓲ ꓚꓰ ꓗꓪ ꓔꓲ ꓠꓲ ꓮꓽ ꓚꓵ ꓟꓳ ꓡꓰ ꓛꓲ ꓣꓳ ꓫꓬꓼ ꓐꓷ ꓥ꓿ ꓬꓲ ꓚꓰ ꓗꓪ ꓕꓱ ꓡꓱ ꓗꓹ ꓐꓷ ꓥ꓿ ꓖꓳ ꓟ ꓡꓰ ꓐꓰ ꓠꓬꓲꓸ ꓟꓲ ꓞꓳ ꓤ ꓥ ꓕ ꓑꓳꓸ ꓪꓽ ꓤ ꓥ ꓕ ꓑꓳꓸ ꓬꓲ ꓚꓰ ꓟ ꓠꓬ ꓪꓴ-ꓢ ꓥ ꓐꓷ꓿ ꓪꓴ-ꓢ ꓠꓬ ꓞꓳ ꓪꓽ ꓔꓯ ꓪꓴꓸ ꓔꓴ ꓢꓴ ꓥ ꓢꓲ ꓬꓲ ꓟꓶꓽ ꓡꓳꓹ ꓬꓲ ꓗꓪ ꓬꓲ ꓘꓶꓽ ꓢꓰꓼ ꓢꓴ ꓥ ꓟꓲ ꓪꓴ-ꓢ ꓬꓲ ꓕꓲ ꓣꓳ ꓥꓳ ꓥ꓿ ꓖꓳ ꓟ ꓑꓳꓸ ꓓꓴ ꓟꓴꓽ ꓖꓪ ꓕꓳ ꓶ 102 ꓕꓱ 19 ꓝꓲꓸ ꓗꓪ ꓐꓯ ꓕꓯ ꓠꓬ ꓪꓴ-ꓢ ꓠꓬ ꓟꓴꓽ ꓗꓪ ꓕꓯꓽ ꓢꓲ ꓗꓪ ꓐꓰ ꓟꓲ ꓠꓯ ꓗꓪ ꓡꓳꓸ ꓩꓴ ꓡ ꓡꓳ ꓕꓱ ꓡꓱ ꓐꓯˍ꓿ ꓪꓴ-ꓢ ꓠꓽ ꓔꓳ ꓔꓱꓹ ꓠꓬꓲ ꓗꓹ ꓠꓬꓲ ꓫꓵꓽ ꓟꓽ ꓥ꓿ ꓬꓲ ꓤ ꓬꓲ ꓠꓱ ꓐꓯ ꓔꓯ ꓔꓱꓹ ꓠꓬꓲ ꓢꓯꓼ ꓖꓶ ꓠ ꓔꓯ ꓶꓼ ꓤ ꓫꓱꓹ ꓤ ꓖꓶ ꓠ ꓔꓯ ꓠꓲꓹ ꓟ ꓗꓴ ꓖꓶ ꓠ ꓔꓯ ꓮꓽ ꓚꓵ ꓡꓱꓸꓼ ꓠꓬ ꓪꓴ-ꓢ ꓠꓬ ꓟꓴꓽ ꓗꓪ ꓕꓯꓽ ꓢꓲ ꓗꓪ ꓐꓰ ꓟꓲꓽ ꓬꓰ ꓐꓷ ꓐꓯˍ ꓟ ꓔꓯ ꓟꓳꓸ ꓡꓳꓸ ꓟꓳ ꓓ ꓥ꓿ ꓢꓲ ꓫꓬ ꓕꓳ ꓶ ꓗꓪ ꓡꓳꓸ ꓠꓬꓲ ꓕꓯ ꓪꓴ-ꓢ ꓔꓬ ꓗꓪ ꓛꓲ ꓬꓰˍ ꓟ ꓟꓸ ꓟꓲ ꓔꓯ ꓟꓳꓸ ꓠꓬ ꓮꓽ ꓟꓬꓹ ꓘꓶꓽ ꓙꓳˍ ꓖꓳ ꓡꓯ ꓟꓲ ꓠꓬꓲ ꓟꓲ ꓠꓬ ꓕꓲ ꓘꓶꓽ ꓛꓲ ꓤ ꓣꓳ ꓙꓻ ꓡꓯꓽ ꓘꓳ ꓓꓴ ꓥꓳ ꓥ꓿ ꓣꓳ ꓵ ꓠꓹ ꓟ ꓐꓱ ꓶ ꓠꓬ ꓬꓲ ꓚꓰꓸ ꓪꓴꓸ ꓕꓳ ꓶ 4 ꓕꓱ ꓗꓪ ꓡꓳꓸ ꓠꓬꓲ ꓡꓯ꓿ ꓬꓲ ꓚꓰꓸ ꓪꓴꓸ ꓕꓳ ꓶ 4 ꓕꓱ 8 ꓝꓲꓸ ꓗꓪ ꓐꓰ 10 ꓝꓲꓸ ꓗꓪ ꓛꓲ ꓠꓴ ꓪꓽ ꓕꓳ ꓔꓯꓹ ꓔ ꓠꓬ ꓠꓴ ꓪꓽ ꓔꓱꓹ ꓠꓬꓲ ꓥ꓿ ꓬꓲ ꓚꓰꓸ ꓪꓴꓸ ꓕꓳ 4 ꓕꓱ 8 ꓝꓲꓸ ꓗꓪ ꓐꓰ 10 ꓝꓲꓸ ꓗꓪ ꓕꓱ ꓡꓱ ꓐꓯˍ꓿ ꓖꓳ ꓗꓸ ꓠꓯꓸ ꓗꓷ ꓬꓲꓼ ꓡꓰ ꓮ ꓐꓱꓽ ꓔꓯ ꓦ ꓟꓲ ꓗꓪ ꓙꓰ ꓡꓯ ꓐꓯ ꓢꓲ ꓖꓳ ꓗꓪ ꓛꓲ ꓬꓰˍ ꓠꓬ ꓮ ꓐꓱꓽ ꓔꓯ ꓢꓰꓼ ꓗꓷˍ ꓡꓳ꓿ ꓬꓰ-ꓧꓳ-ꓧꓪ ꓡꓰ ꓗꓷ ꓬꓲꓼ ꓔꓯ ꓠꓴ ꓠꓬꓲ ꓤ ꓮ ꓐꓱꓽ ꓮ ꓡꓲ ꓗꓪ ꓔꓬ ꓡ ꓐꓰ ꓠ ꓠꓬꓲˍ ꓕꓯ ꓬꓲ ꓡꓰ ꓥꓪ ꓟꓶ ꓢꓷ ꓥꓪ ꓠꓬꓲ ꓥꓪ ꓠꓬꓲ ꓤ ꓔꓯ ꓡꓳꓸ ꓢꓴ ꓟꓽ ꓥ ꓐꓯˍ ꓡꓳ꓿ ꓖꓳ ꓕꓯ ꓬꓰ-ꓧꓳ-ꓧꓪ ꓡꓰ ꓗꓷ ꓬꓲꓼ ꓔꓯ ꓠꓴ ꓮ ꓡꓲ ꓗꓹ ꓠꓬꓲ ꓕꓱ ꓘꓶꓽ ꓥꓶˍ ꓟ ꓬꓰ ꓗꓸ ꓡ꓿ ꓠꓴ ꓠꓬꓲ ꓤ ꓫꓵꓽ ꓡꓰ ꓟꓲ ꓠꓯ ꓗꓪ ꓐꓰ ꓥꓪ ꓔꓯ ꓗꓳꓹ ꓛꓲ ꓡꓳ꓿ ꓖꓳ ꓠꓬꓲ ꓟꓲ ꓣꓳ ꓢꓴ ꓟꓸ ꓟꓲ ꓗꓪ ꓐꓯˍ ꓟ ꓡꓰ ꓐꓰ ꓮ ꓐꓱꓽ ꓫꓵꓽ ꓠꓬ ꓪꓴ-ꓢ ꓔꓬ ꓗꓪ ꓛꓲ ꓬꓰꓳ ꓐꓯˍ ꓟ ꓕꓱ ꓕꓲ ꓘꓶꓽ ꓥ ꓢꓲ ꓣꓳ ꓐꓱ ꓟꓸ ꓖꓶ ꓓꓴ ꓥ ꓟꓲ ꓙꓳˍ ꓡꓳ ꓥ꓿ ꓖꓳ ꓡꓱ ꓠꓬꓲ ꓕꓱ ꓗꓪ ꓣꓳ ꓬꓲ ꓚꓰ ꓪꓴꓸ ꓕꓳ ꓶ 4 ꓕꓱ ꓗꓪ ꓣꓳ ꓡꓳꓸ ꓠꓬꓲ ꓕꓯ ꓠꓬ ꓮꓸ ꓓꓯ ꓬꓲ ꓤ ꓠꓬꓲ ꓠꓬꓲꓽ ꓫꓵꓸ ꓙꓳˍ ꓥ ꓐꓯˍ ꓥ꓿ ꓠꓬꓲꓽ ꓫꓵꓸ ꓡꓱꓸꓼ ꓕꓱ ꓟ ꓠꓬ ꓪꓴ-ꓢ ꓔꓯ ꓔꓲ ꓖꓶˍ ꓡꓳ ꓐꓯˍ ꓥ꓿ ꓢꓲ ꓫꓬ ꓔꓳ ꓗꓪ ꓐꓯ ꓕꓯ ꓠꓬ ꓥꓳ ꓖꓶ ꓡ ꓢꓴ ꓪꓴ-ꓢ ꓔꓯ ꓖꓶˍ ꓟ ꓠꓬ ꓬꓲ ꓚꓳˍ ꓟ ꓥꓳ ꓥ꓿ ꓖꓳ ꓡꓱ ꓠꓬꓲ ꓪꓴ-ꓢ ꓔꓯ ꓖꓶˍ ꓟ ꓕꓱ ꓟ ꓠꓬ ꓪꓴ-ꓢ ꓬꓲ ꓕꓲ ꓞꓲꓼ ꓕꓲ ꓑ ꓟꓽ ꓡꓶꓸˍ ꓟ ꓙꓵꓽ ꓗ ꓥ ꓡꓳ꓿ ꓡ ꓞꓳ ꓕꓲ ꓐꓱˍ ꓡꓰ ꓐꓯˍ ꓬꓰ 10 ꓐꓱ ꓕꓲ ꓐꓱ ꓗꓷ ꓫꓵꓽ ꓡꓱˍ ꓐꓯˍ ꓗꓷ ꓫꓵꓽ ꓡꓱˍ ꓐꓯˍ ꓐꓯ ꓢꓲ ꓪꓴ-ꓢ ꓔꓯ ꓖꓶ ꓠꓹ ꓟ ꓠꓲꓹ ꓟ ꓮꓽ ꓘꓶꓸ ꓡꓲꓽ ꓡꓰˍ ꓡꓯꓼ ꓒꓯꓹ ꓮꓽ ꓘꓶꓸ ꓡꓲꓽ ꓡꓰˍ ꓪꓴ-ꓢ ꓟꓲꓽ ꓬꓰ ꓠꓲꓹ ꓟꓽ ꓫꓵˍ ꓟ ꓪꓴꓸ ꓙꓳ꓿ ꓮ ꓟꓬ ꓪꓴꓸˍ ꓐꓰ ꓗꓷ ꓫꓵꓽ ꓡꓱ ꓗꓪ ꓔꓲ ꓔꓲ ꓐꓯˍ ꓙꓳ ꓐꓯ ꓢꓲ ꓠꓲ ꓪꓴ-ꓢ ꓔꓯ ꓖꓶ ꓠꓹ ꓟ ꓗꓪ ꓮꓽ ꓘꓶꓸ ꓕꓱ ꓡꓱ ꓗꓸ ꓠꓯꓸ ꓢ ꓗꓷ ꓡꓰˍ ꓟ ꓙꓳˍ꓿ ꓖꓳ ꓡꓱ ꓠꓬꓲ ꓪꓴ-ꓢ ꓔꓯ ꓟꓽ ꓔꓲ ꓕꓯ ꓪꓴ-ꓢ ꓟꓲꓽ ꓟꓲ ꓬꓰ ꓓꓴ ꓟꓽ ꓙꓳ꓾ ꓪꓴ-ꓢ ꓟꓲꓽ ꓬꓰ ꓢꓴ ꓔꓯ ꓟꓲ ꓖꓶ ꓤ ꓓꓴ ꓟꓽ ꓙꓳ ꓕꓱ ꓡꓱ ꓗꓹꓳ꓿ ꓖꓳ ꓟ ꓑꓶꓸ ꓓꓴ ꓬꓲꓼ ꓤ ꓠꓬꓲ ꓤ ꓐꓴ ꓮꓽ ꓔꓳ ꓔꓳ ꓢꓴ ꓚꓳꓹ ꓘꓶꓽ ꓔꓯ ꓕꓽ ꓠ ꓠꓹ ꓘꓶꓽ ꓫꓵꓽ ꓡꓱ ꓮꓽ ꓠꓱ ꓙꓵꓽ ꓗ ꓟꓽ ꓙꓳ ꓕꓯ ꓡꓰ ꓪꓴ-ꓢ ꓔꓯ ꓖꓶˍ ꓟ ꓕꓱ ꓟ ꓠꓬ ꓕꓲ ꓞꓲꓼ ꓕꓲ ꓑ ꓪꓴ-ꓢ ꓬꓲ ꓟꓽ ꓡꓶꓸˍ ꓟ ꓙꓵꓽ ꓗ ꓥꓳ꓿ ꓖꓳ ꓡꓱ ꓠꓬꓲ ꓢꓴ ꓮꓽ ꓔꓳ ꓔꓳ ꓕꓱ ꓡꓱ ꓐꓱ ꓫꓵꓽ ꓙꓵꓽ ꓗ ꓦꓬꓼ ꓠꓬꓲ ꓐꓯ ꓫꓵꓽ ꓔꓱꓹ ꓫꓵꓽ ꓠꓯ ꓕꓽ ꓠ ꓠꓹ ꓠꓴ ꓪꓴ-ꓢ ꓔꓯ ꓶꓼ ꓤ ꓫꓱꓹ ꓤ ꓪꓴ-ꓢ ꓚ ꓙꓳ ꓟꓶ ꓠꓲꓹ ꓫꓵ ꓣꓱꓽ ꓠꓬꓲ ꓪꓴ-ꓢ ꓔꓯ ꓖꓶˍ ꓟ ꓪꓴ-ꓢ ꓔꓯ ꓡꓲꓸ ꓖꓶˍ ꓟ ꓠꓬꓲ ꓬꓲꓻ ꓙꓲꓽ ꓙꓳˍ ꓐꓷ ꓐꓯˍ ꓟ ꓔꓯ ꓕꓽ ꓟꓲ ꓡꓰ ꓝꓲ ꓥ꓿ ꓖꓳ ꓡꓱ ꓠꓬꓲ ꓪꓴ-ꓢ ꓔꓯ ꓔꓲ ꓖꓶˍ ꓟ ꓟꓽ ꓙꓳˍ ꓠꓬ ꓟꓸ ꓢꓴ ꓐꓴ ꓡꓰ ꓟꓽ ꓙꓳ ꓡ꓿ ꓪꓴ-ꓢ ꓟꓲꓽ ꓬꓰˍ ꓟ ꓟꓲ ꓢꓯꓼ ꓐꓽ ꓓꓴ ꓘꓴ ꓓꓴ ꓞꓳ ꓥ ꓟꓲ ꓢꓯꓼ ꓐꓽ ꓓꓴ ꓙꓳ ꓥ꓿ ꓕꓲ ꓗꓹ ꓕꓲ ꓧꓪ ꓠꓴ ꓘꓴ ꓓꓴ ꓞꓳ ꓗꓪ ꓙꓳ ꓕꓱ ꓟꓬ ꓕꓱ ꓟꓬ ꓪꓴ-ꓢ ꓟꓲꓽ ꓬꓰ ꓡꓯ ꓐꓯ ꓔ ꓘꓴ ꓓꓴ ꓞꓳ ꓗꓪ ꓒꓴ ꓟꓽ ꓙꓳ ꓠꓬ ꓮ ꓡꓲ ꓖꓶ ꓐ ꓡ ꓖꓶ ꓖꓶ ꓟꓽ ꓐ ꓡ ꓡꓯ ꓥ꓿ ꓖꓳ ꓡꓱ ꓠꓬꓲ ꓘꓴ ꓓꓴ ꓞꓳ ꓗꓪ ꓔꓬ ꓢꓴ ꓕꓲ ꓣꓳ ꓡꓰ ꓕꓲ ꓣꓳ ꓠꓬ ꓢꓲ ꓤ ꓐꓴ ꓕꓲ ꓣꓳ ꓡꓰ ꓕꓲ ꓣꓳ ꓥ ꓟꓲ ꓪꓴ-ꓢ ꓔꓯ ꓖꓶ ꓠꓽ ꓔ꓿ ꓪꓴ-ꓢ ꓔꓯ ꓟ 10 ꓐꓱ ꓕꓲ ꓐꓱ ꓮꓸ ꓫꓵ ꓥ꓿ ꓪꓴ-ꓢ ꓔꓯ ꓖꓶ ꓠꓲꓹ ꓟ ꓕꓽ ꓡꓰ ꓠꓬ ꓟꓸ ꓢꓴ ꓥ ꓟꓲ ꓕꓱ ꓡꓱ ꓥꓳ ꓥ꓿ ꓠꓬꓲ ꓟꓲ ꓕꓲ ꓖ ꓕꓲ ꓣꓳ ꓟꓸ ꓢꓴ ꓟꓸ ꓒ ꓓꓽ ꓟ ꓕꓲ ꓖ ꓕꓲ ꓣꓳ ꓬꓲ ꓣꓳ ꓠꓽ ꓟꓽ ꓐꓯ ꓖꓶ꓿ ꓕꓲ ꓖ ꓕꓲ ꓣꓳ ꓠꓬ ꓪꓴ-ꓢ ꓔꓯ ꓖꓶˍ ꓟ ꓗꓪ ꓮꓽ ꓘꓶꓸ ꓢꓯꓼ ꓐꓽ ꓔꓬ꓿ ꓘꓴ ꓜꓲ ꓞꓳ ꓕꓲ ꓪꓽ ꓡꓰ ꓕꓲ ꓧꓪꓹ ꓧꓪ ꓮ ꓔꓯ ꓔꓯ ꓟꓽ ꓪ ꓟ ꓟꓲ ꓗꓷ ꓡꓰ꓿ ꓖꓳ ꓡꓱ ꓠꓬꓲ ꓬꓲꓼ ꓤ ꓠꓬꓲ ꓤ ꓐꓴ ꓢꓲ ꓤ ꓐꓴ ꓥ ꓟꓲ ꓟꓸ ꓢꓴ ꓥ ꓟꓲ ꓟꓲ-ꓫꓲ-ꓠꓷ ꓟꓲ ꓬꓰ ꓢꓴ ꓮ ꓡꓲ ꓕꓱ ꓥ ꓟꓲ ꓪꓴ-ꓢ ꓔꓯ ꓖꓶ ꓙꓽ ꓙꓳˍ ꓟ ꓠꓬ ꓖꓶ ꓠ ꓗꓹ ꓥ꓿ ꓮ ꓡꓲ ꓐꓯ ꓠꓬ ꓣꓳ ꓠꓬ ꓪꓴ-ꓢ ꓔꓯ ꓕꓱ ꓡꓱ ꓔꓲ ꓖꓶˍ ꓕꓯ ꓕꓲ ꓟ ꓛꓳꓽ ꓕꓲ ꓟ ꓟꓲ ꓙꓲˍ ꓟ ꓔꓯ ꓢꓳ ꓓꓴ ꓥ ꓢꓲ ꓪꓴ-ꓢ ꓟꓲꓽ ꓗꓪ ꓕꓲ ꓡꓰ ꓢꓯꓼ ꓕꓵꓼˍ ꓟ ꓟꓲ ꓐꓬꓱꓼ ꓘꓶꓽ ꓥꓳ꓿ ꓖꓳ ꓡꓱ ꓠꓬꓲ ꓗꓷ ꓬꓰˍ ꓐꓰ ꓮ ꓐꓱꓽ ꓥ ꓟꓲ ꓪꓴ-ꓢ ꓔꓯ ꓔꓲ ꓖꓶˍ ꓡꓳ ꓐꓯˍ꓿ ꓪꓴ-ꓢ ꓔꓯ ꓔꓲ ꓖꓶˍ ꓡꓳ ꓐꓯˍ ꓥ꓿ ꓖꓳ ꓡꓱ ꓠꓬꓲ ꓗꓷ ꓬꓰˍ ꓟꓲ ꓔꓲ ꓮ ꓐꓱꓽ ꓥ ꓟꓲ ꓔꓲˍ ꓕꓱ ꓡꓱ ꓐꓯˍ ꓥ꓿ ꓖꓳ ꓡꓱ ꓠꓬꓲ ꓪꓴ-ꓢ ꓔꓯ ꓔꓲ ꓖꓶˍ ꓟ ꓠꓬ ꓟꓽ ꓬꓰ ꓟꓽ ꓓ ꓟ ꓥꓳ ꓥ꓿ ꓖꓳ ꓡꓱ ꓠꓬꓲ ꓗꓷ ꓬꓲꓼ ꓔꓲ ꓓꓴ ꓔꓯ ꓕꓱ ꓗꓪ ꓡꓳꓸ ꓠꓬꓲ ꓕꓯ ꓠꓬ ꓪꓴ-ꓢ ꓟꓽ ꓘꓴ ꓣꓳ ꓙꓳ꓿ ꓮ ꓡꓯ ꓠꓬ ꓮ ꓡꓲ ꓗꓷ ꓡꓰ ꓪ ꓕꓱ ꓟ ꓮꓸ ꓫꓵ ꓥ ꓠꓲꓹ ꓟ ꓫꓸ ꓓꓳ ꓥ꓿ ꓖ ꓪꓴ-ꓢ ꓠꓲ ꓟꓽ ꓘꓴ ꓣꓳ ꓡꓯ ꓐꓽ ꓗꓹ ꓛꓲ ꓓꓳ ꓟ ꓥ ꓥ ꓟꓽ ꓘꓴ ꓣꓳ ꓖꓶ ꓥ ꓝꓲˍ ꓠꓽ ꓮ ꓟ ꓡꓰ ꓓꓵꓽ ꓙꓽ ꓢꓴ ꓟꓽ ꓙꓳ꓿ ꓗꓷ ꓬꓲꓼ ꓐꓱ ꓶ ꓠꓲꓹ ꓟ ꓫꓸ ꓓꓴ ꓥꓳ꓿ ꓗꓷ ꓬꓲꓼ ꓠꓬ ꓕꓳ ꓘꓳꓽ ꓢꓲ ꓘꓳꓽ ꓞꓳ ꓡꓰˍ ꓟ ꓡꓰ ꓐꓰ ꓬꓲ ꓠꓲꓹ ꓟ ꓗꓪ ꓫꓸ ꓓꓴ ꓠꓽ ꓙꓳ ꓥ꓿ ꓪꓴ-ꓢ ꓔꓯ ꓔꓲ ꓖꓶ ꓢꓲ ꓠꓲ ꓪꓴ-ꓢ ꓟꓽ ꓘꓴ ꓣꓳ ꓙꓳ ꓐꓯ ꓕꓽ ꓠꓲꓹ ꓟ ꓪꓴꓽ ꓘꓶꓻ ꓓꓴ ꓠꓲꓹ ꓟ ꓫꓸ ꓓꓴ ꓥꓳ꓿ ꓠꓲꓹ ꓟ ꓫꓸ ꓓꓴ ꓕꓲ ꓟ ꓥꓳ꓿ ꓖꓳ ꓡꓱ ꓠꓬꓲ ꓬꓲꓼ ꓤ ꓠꓬꓲ ꓤ ꓐꓴ ꓠꓬꓲꓸ ꓟꓲ ꓣꓳ ꓮ ꓡꓲ ꓕꓲ ꓣꓳ ꓥ ꓟꓲ ꓪꓴ-ꓢ ꓔꓯ ꓔꓲ ꓖꓶ ꓙꓲꓽ ꓙꓳˍ ꓟ ꓔꓯ ꓣꓳ ꓢꓷꓸ ꓠ ꓗꓹ꓿ ꓪꓴ-ꓢ ꓟꓲꓽ ꓙꓬ ꓗꓪ ꓔꓲ ꓟꓽ ꓒꓲꓸˍ ꓟ ꓟꓲ ꓣꓳ ꓢꓷꓸ ꓠ ꓗꓹ꓿ ꓠꓬꓲꓸ ꓟꓲ ꓕꓲ ꓖ ꓕꓲ ꓟꓵꓽ ꓗꓪ ꓠꓬ ꓟꓽ ꓢꓷꓸ ꓥ꓿ ꓕꓲ ꓐꓱ ꓠꓬ ꓖꓳ ꓪꓴꓽ ꓟ ꓒꓴ ꓔꓯꓹ ꓡꓳ ꓫꓵꓽ ꓖꓶ ꓙꓳ꓾ ꓘꓴꓽ ꓢꓲ ꓔꓯꓹ ꓡꓳ ꓫꓵꓽ ꓙꓳ꓾ ꓗꓶꓸ ꓢꓲ ꓔꓯꓹ ꓡꓳ ꓫꓵꓽ ꓙꓳ꓾ ꓕꓱ ꓡꓱ ꓫꓵꓽ ꓔꓯ ꓪꓴ-ꓢ ꓟꓽ ꓠꓵ꓿ ꓮ ꓡꓲ ꓥ ꓟꓲ ꓚꓲ ꓛꓬ ꓗꓪ ꓐꓰ ꓢꓯꓼ ꓕꓵꓼ ꓔ ꓟ ꓚꓲ ꓛꓬ ꓟꓶˍ ꓟ ꓶꓼ ꓤ ꓫꓱꓹ ꓤ ꓗꓪ ꓐꓰ ꓪꓴ-ꓢ ꓔꓯ ꓔꓲ ꓖꓶ ꓠ ꓗꓹ ꓥꓳ꓿ ꓖꓳ ꓡꓱ ꓠꓬꓲ ꓗꓷ ꓬꓲꓼ ꓠꓬ ꓮ ꓡꓲꓳ ꓫꓵꓽ ꓔꓲꓸˍ ꓟ ꓑꓶꓸ ꓓꓴ ꓪꓴ-ꓢ ꓟꓽ ꓘꓴ ꓣꓴˍ ꓟ ꓠꓬ ꓢꓲꓽ ꓫꓬ ꓕꓳ ꓗꓪ ꓞꓲ ꓡꓲ ꓟꓶ ꓡꓰ ꓠꓬ ꓟꓽ ꓐꓯ ꓔ ꓥ꓿ ꓝꓮꓲ ꓠꓬ ꓮ ꓐꓱ ꓔꓲ ꓓꓴ ꓔꓯ ꓠꓬ ꓪꓴ-ꓢ ꓘꓴ ꓣꓴˍ ꓡꓳ ꓕꓱ ꓡꓱ ꓐꓯˍ꓿ ꓕꓱ ꓟ ꓠꓽ ꓗꓹ ꓛꓲ ꓓꓴ ꓥꓳ ꓥ꓾ ꓗꓹ ꓛꓲ ꓓꓴ ꓥꓳ꓿ ꓗꓷ ꓬꓲꓼ ꓠꓬ ꓜꓽ ꓪꓳ ꓡꓳ ꓗꓪ ꓐꓰ ꓪꓴ-ꓢ ꓔꓯ ꓔꓲ ꓖꓶˍ꓿ ꓖꓳ ꓡꓱ ꓥ ꓟꓲ ꓮ ꓐꓱ ꓠꓬ ꓖꓳ ꓟ ꓔꓯ ꓟꓽ ꓫꓱꓸ ꓐꓷˍ꓿ ꓬꓲ ꓪꓴꓸ ꓦꓵꓻ ꓡ ꓟ ꓐꓯˍ ꓥ꓿ ꓢꓲꓽ ꓫꓬ ꓕꓳ ꓗꓪ ꓬꓲ ꓪꓴꓸ ꓟ ꓠꓽ ꓪꓴ-ꓢ ꓔꓯ ꓥꓪ ꓥꓳ ꓐꓯˍ ꓥ꓿ ꓖꓳ ꓡꓱ ꓠꓬꓲ ꓮ ꓐꓱ ꓠꓬ ꓓꓴꓽ ꓙꓽ ꓞꓷꓹ ꓜꓳꓽ ꓡꓰˍ꓿ ꓠꓲꓹ ꓟ ꓗꓪˍ ꓟꓲ ꓪꓴ-ꓢ ꓔꓯ ꓖꓶ ꓙꓳˍ ꓐꓷ꓿ ꓬꓲ ꓪꓴꓸ ꓦꓵꓻ ꓡ ꓟ ꓝꓮꓲ ꓠꓬ ꓮꓸ ꓓꓲꓽ ꓙꓵꓽˍ ꓟ ꓧꓪꓽ ꓕꓲ ꓘꓴꓸ ꓣꓳ ꓡ ꓢꓲ ꓠꓲ ꓪꓴ-ꓢ ꓔꓯ ꓔꓲ ꓖꓶˍ ꓡꓳ ꓕꓱ ꓡꓱ ꓐꓯˍ꓿ ꓖꓳ ꓡꓱ ꓠꓬꓲ ꓮꓸ ꓓꓲꓽ ꓙꓵꓽˍ ꓟ ꓠꓬ ꓪꓴ-ꓢ ꓔꓯ ꓖꓶ ꓠ ꓗꓹ꓿ ꓖꓳ ꓧꓪ ꓠꓬꓲ ꓕꓲ ꓧꓪꓹ ꓧꓪ ꓣꓳ ꓮ ꓡꓲ ꓗꓪ ꓔꓬ ꓢꓴ ꓥ ꓟꓲ ꓣꓳ ꓮꓽ ꓘꓶꓸ ꓤ ꓟꓳ ꓡꓯ꓿ ꓒꓴ ꓧꓽ ꓡꓰ ꓢꓲ ꓙꓵꓻ ꓔꓲ ꓗꓪ ꓟꓽ ꓖꓶ ꓟꓽ ꓠꓵ ꓡꓳ ꓫꓵꓽ ꓘꓳ ꓜꓳꓽ ꓞꓳ ꓗꓪ ꓪꓴ-ꓢ ꓔꓯ ꓔꓲ ꓖꓶˍ ꓟ ꓕꓽ ꓬꓲꓼ ꓪꓴ-ꓢ ꓔꓯ ꓮꓽ ꓔꓳ ꓕꓽ ꓡꓳ ꓖꓪ꓿ ꓮꓸ ꓫꓵ ꓥ ꓟꓲ ꓪꓴ-ꓢ ꓔꓯ ꓠꓬ ꓮꓽ ꓘꓶꓸ ꓙꓲˍ ꓟ ꓖꓶ ꓠ ꓗꓹ꓿ ꓠꓴ ꓢꓪꓸ ꓠꓬꓲ ꓬꓰ-ꓫꓲ ꓬꓲ ꓤ ꓮ ꓟꓬ ꓣꓳ ꓥ ꓙꓲ ꓟ ꓬꓰ-ꓫꓲ ꓬꓲ ꓤ ꓮꓽ ꓠꓱ ꓗꓷ ꓫꓵꓽ ꓡꓱ ꓗꓪ ꓬꓰ-ꓫꓲ ꓬꓲ ꓤ ꓦꓲ ꓣꓳ ꓥꓳ ꓡꓯ ꓟꓽ ꓥ꓿ ꓦꓲ ꓣꓳ ꓔꓯ ꓫꓵꓽ ꓣꓳ ꓟ ꓧꓳꓽ ꓑꓲ ꓡꓳ꓿ ꓟꓷꓽ ꓠꓷꓹ ꓝꓸ ꓒ ꓢ-ꓟꓴ-ꓬꓲ ꓑꓲ ꓡ ꓕꓯ ꓠꓬ ꓠꓴ ꓜꓳꓽ ꓓꓴ ꓧꓳꓽ ꓑꓲ ꓡꓰ ꓐꓯ ꓕꓯ ꓕꓲ ꓣꓳ ꓧꓳꓽ ꓡ ꓖꓶ ꓟꓷꓽ ꓠꓷꓹ ꓝꓸ ꓒ ꓢ-ꓟꓴ-ꓬꓲ ꓠꓬ ꓪꓴꓸ ꓓꓵ ꓶꓽ ꓓꓳ ꓠꓬꓲꓽ ꓣꓳ ꓡꓰ ꓟꓽ ꓥ ꓐꓯꓳ꓿ ꓫꓵꓽ ꓣꓳ ꓗꓪ ꓛꓲ ꓣꓳ ꓙꓳ ꓕꓰ ꓪꓴ-ꓢ ꓔꓯ ꓮ ꓟꓬ ꓟꓽ ꓞꓲ ꓠꓵˍ ꓟ ꓕꓲ ꓣꓳ ꓠꓯꓼ ꓗꓪ ꓮ ꓣꓳ ꓢꓲ ꓡꓳꓸ ꓠꓬꓲˍ ꓐꓷ ꓕꓰ ꓮ ꓐꓳ ꓠꓴ ꓤ ꓟ ꓫꓵꓽ ꓣꓳˍ ꓥ꓾ ꓪꓴ-ꓢ ꓠꓲ ꓥ ꓟꓽ ꓐꓯ ꓪ ꓡꓰ ꓥ ꓐꓯꓳ꓿ ꓖꓪ ꓣꓳ ꓕꓲ ꓟ ꓡꓳꓸ ꓠꓬꓲ ꓢꓲ ꓥ ꓐꓯꓳ꓿ ꓮ ꓟ ꓠꓲ ꓞꓹ ꓘꓴ ꓘꓴ ꓑꓲ ꓡ ꓕꓯ ꓠꓬ ꓪꓴ-ꓢ ꓠꓵˍ ꓟ ꓪꓴ-ꓢ ꓘꓳ ꓣꓴ ꓓꓻˍ ꓟ ꓬꓲ ꓠꓲꓹ ꓟ ꓔꓯ ꓪꓴ-ꓢ ꓢꓷꓸˍ ꓡꓳ꓿ ꓖꓳ ꓡꓱ ꓠꓬꓲ ꓓ-ꓪꓵ ꓔꓯ ꓬꓲ ꓬꓲꓼ ꓐꓴ ꓟꓲꓽ ꓓꓯꓽ ꓢꓲ ꓗꓪ ꓪ ꓔꓲ ꓬꓰ ꓠꓹ ꓟ ꓐꓱ ꓟꓲ ꓞꓶꓻ ꓟꓲ ꓖꓶˍ ꓡꓳ ꓕꓱ ꓡꓱ ꓐꓯˍ꓿ ꓬꓲ ꓬꓲꓼ ꓐꓴ ꓟꓽ ꓙꓲˍ ꓟꓽ ꓐꓯˍ꓿ ꓖꓳ ꓡꓱˍ ꓟꓲ ꓪꓴ-ꓢ ꓓꓵꓽ ꓠꓬꓲ ꓕꓯ ꓠꓬ ꓓ-ꓪꓵ ꓠꓲꓹ ꓟ ꓡꓰ ꓗꓹ ꓟ ꓢꓷꓸꓳ꓿ ꓮꓽ ꓘꓶꓸ ꓙꓲˍ ꓟ ꓬꓰ-ꓫꓲ ꓬꓲ ꓤ ꓮꓽ ꓘꓶꓸ ꓙꓲˍ ꓟ ꓕꓲ ꓣꓳ ꓟ ꓠꓬ ꓓ-ꓪꓵ ꓥ ꓐꓷˍ꓿ ꓬꓲ ꓜꓲ ꓠꓯꓸꓼ ꓗꓪ ꓡꓳꓸ ꓠꓬꓲ ꓕꓯ ꓬꓲ ꓖꓶ ꓟꓽ ꓞꓳꓹ ꓟꓽ ꓥ꓾ ꓞꓳꓹ ꓠꓽ ꓞꓳꓹ ꓚꓰꓼˍ ꓥꓳ꓿ ꓖꓳ ꓡꓱ ꓥ ꓟꓲ ꓬꓲ ꓠꓲꓹ ꓟ ꓪꓴ-ꓢ ꓔꓯ ꓮ ꓡꓲ ꓧꓪꓸˍ ꓟ ꓔꓯ ꓟꓳꓻ ꓡꓳꓸ ꓠꓬꓲ ꓕꓯ ꓮꓸ ꓓꓲꓽ ꓙꓲˍ ꓟ ꓬꓰ-ꓫꓲ ꓬꓲ ꓤ ꓓ-ꓪꓵ ꓔꓯ ꓟꓲ ꓞꓶꓻ ꓟꓲ ꓖꓶ ꓗꓷ ꓟ ꓥꓳ꓿ ꓖꓳ ꓡꓱ ꓠꓬꓲ ꓕꓱ ꓗꓪ ꓡꓳꓸ ꓠꓬꓲ ꓕꓯ ꓮ ꓐꓶ ꓮ ꓡꓲ ꓥ꓿ ꓣꓳ ꓖꓶ ꓕꓱ ꓗꓪ ꓓꓵꓽ ꓙ ꓮ ꓐꓶ ꓗꓷ ꓬꓲꓼ ꓖꓶ ꓬꓲ ꓔꓲ ꓙꓲꓽ ꓙꓳˍ ꓟ ꓔꓲˍ ꓟꓯ꓾ ꓮ ꓐꓱꓽ ꓖꓶ ꓬꓲ ꓔꓲ ꓙꓲꓽ ꓙꓳˍ ꓟ ꓔꓲˍ ꓟꓯ꓾ ꓮ ꓡꓲ ꓗ ꓠꓬꓲ ꓟꓽ ꓘꓴ ꓣꓴ ꓢꓴ ꓙꓳ ꓘꓴ ꓣꓴ ꓢꓴ ꓙꓳ ꓕꓱ ꓡꓱ ꓮ ꓡꓲ ꓗꓷ ꓡꓰ ꓥ꓿ ꓣꓳ ꓖꓶ ꓕꓱ ꓗꓪ ꓠ ꓠꓬꓲ ꓓꓴ ꓠꓽ ꓙꓳ꓿ ꓖꓳ ꓡꓱ ꓥ ꓟꓲ ꓦꓲ-ꓐꓬꓱ ꓕꓳ ꓶ 11 ꓕꓱ 4 ꓝꓲꓸ ꓗꓪ ꓠꓬ ꓬꓲ ꓟꓸ ꓬꓲ ꓐꓯ ꓘꓶꓽ ꓟ ꓐꓯ ꓓꓳ ꓡꓳ꓿ ꓬꓲ ꓒꓶꓻ ꓘꓶꓽ ꓟ ꓮ ꓐꓱꓽ ꓠꓬ ꓙꓵꓻ ꓠꓲꓹ ꓗꓪ ꓐꓰ ꓪꓴ-ꓢ ꓔꓯ ꓔꓲˍ ꓡꓳ ꓕꓱ ꓡꓱ ꓐꓯˍ꓿ ꓖꓳ ꓡꓱ ꓠꓬꓲ ꓬꓲ ꓔꓲ ꓓꓴ ꓔꓯ ꓪꓴ-ꓢ ꓘꓴ ꓣꓴˍ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓕꓱ ꓟ ꓣꓳ ꓜꓲ ꓠꓯꓸꓼ ꓗꓪ ꓟꓲ ꓮꓽ ꓘꓶꓸ ꓤ ꓟꓳ ꓧꓪ ꓛꓲ ꓠꓽ ꓗꓹ ꓛꓳꓽ ꓒꓯꓹ ꓔꓲˍ ꓟ ꓑꓶꓸ ꓓꓴ ꓥ ꓕꓱ ꓡꓱ ꓕꓽ ꓬꓰ꓿ ꓠꓴ ꓒꓴˍ ꓟꓽ ꓔꓯ ꓥ ꓔꓯ ꓒꓴˍ ꓔꓯ ꓛꓲ ꓡ ꓠꓬ ꓟꓽ ꓛꓲ ꓛꓲ ꓖꓶ ꓛꓲ ꓟꓽ ꓛꓲ ꓟꓽ ꓙꓳˍ ꓟ ꓔꓯ ꓪꓴ-ꓢ ꓢꓷꓸˍ ꓥꓳ꓿ ꓥ ꓮꓽ ꓟ ꓔꓯ ꓡꓰ ꓛꓱꓽ ꓠꓯꓸ ꓟꓽ ꓛꓲ꓿ ꓖꓳ ꓡꓱ ꓠꓬꓲ ꓬꓲꓼ ꓤ ꓠꓬꓲ ꓤ ꓐꓴ ꓪꓴ-ꓢ ꓔꓯ ꓖꓶˍ ꓕꓯ ꓠꓬ ꓙꓵꓻ ꓠꓲꓹ ꓗꓪ ꓐꓰ ꓖꓶ ꓪ ꓝꓲ꓿ ꓡꓲ ꓟ ꓞꓲ ꓮꓽ ꓘꓶꓸ ꓣꓳ ꓚꓲˍ ꓟ ꓠꓬ ꓣꓳ ꓪꓴ-ꓢ ꓟꓲꓽ ꓙꓬ ꓗꓪ ꓔꓲ ꓓꓴ ꓢꓪꓸ ꓔꓯ ꓦꓲ ꓘꓴꓽ ꓗꓪ ꓚꓳꓹ ꓡꓰ ꓙꓽ ꓖꓶ ꓥ ꓕꓱ ꓡꓱ ꓢꓯꓼ ꓖꓶ ꓠꓲꓹ ꓫꓵˍ꓿ ꓕꓲ ꓗꓪ ꓢꓲ ꓠꓲ ꓙꓽ ꓖꓶ ꓕꓽ ꓡꓰ ꓕꓲ ꓛꓰꓽ ꓟ ꓠꓲꓹ ꓛꓵꓽ ꓟ ꓖꓶ ꓓꓴ ꓟꓽ ꓢꓷ ꓠꓲꓹ ꓟ ꓟꓬꓽ ꓡ ꓥ꓿ ꓪ ꓔꓯ ꓠꓲ ꓣꓳ ꓠꓬ ꓪꓴ-ꓢ ꓔꓯ ꓔꓲ ꓡ ꓕꓲ ꓦꓲ ꓘꓴꓽ ꓗꓪ ꓙꓽ ꓖꓶ ꓔꓯ ꓡꓯ꓾ ꓕꓲ ꓒꓯꓼ ꓔꓯ ꓡ ꓡꓰ꓾ ꓞꓲ ꓒꓯꓼ ꓔꓯ ꓡ ꓡꓰ꓾ ꓮ ꓟꓬ ꓔꓯ ꓡ ꓡꓰ꓾ ꓣꓳ ꓠꓲꓹ ꓟ ꓗꓪ ꓐꓰ ꓠꓬꓲꓸ ꓟꓲ ꓠꓽ ꓪꓴ-ꓢ ꓔꓯ ꓖꓶ ꓓꓴ ꓥꓳ ꓐꓰ ꓕꓱ ꓢꓪꓸ ꓗꓷ ꓔ ꓠꓬꓲ ꓕꓱ ꓡꓱ ꓫꓵꓽ ꓠꓬ ꓮꓽ ꓘꓶꓸ ꓜꓳꓽˍ ꓟ ꓥ ꓡꓳ꓿ ꓮ ꓡꓲ ꓐꓯ ꓠꓬ ꓮ ꓐꓱ ꓔꓲ ꓓꓴ ꓔꓯ ꓪꓴ-ꓢ ꓘꓳ ꓣꓴˍ ꓟ ꓠꓬ ꓮ ꓐꓱ ꓠꓬ ꓪꓴ-ꓢ ꓟꓲꓽ ꓙꓬ ꓗꓪ ꓙꓵꓻ ꓠꓲꓹ ꓙꓳ ꓢꓴ ꓥꓳ ꓕꓱ ꓡꓱ ꓐꓯˍ꓿ ꓗꓳ ꓡꓱ ꓠꓬꓲ ꓬꓲꓼ ꓤ ꓠꓬꓲ ꓤ ꓐꓴ ꓣꓳ ꓠꓲꓹ ꓟ ꓗꓪ ꓐꓰ ꓖꓶˍ ꓟ ꓕꓱ ꓟ ꓠꓬ ꓮꓽ ꓙꓵ ꓕꓲ ꓢꓲ ꓒꓵꓽˍ ꓟ ꓥꓳ ꓥ꓿ ꓝꓮꓲ ꓠꓬꓲ ꓦꓲ-ꓐꓬꓱ ꓕꓳ 11 ꓕꓱ 6 ꓝꓲ ꓗꓪ ꓐꓯ ꓔꓯ ꓙꓵꓻ ꓠꓲꓹ ꓟꓽ ꓙꓳˍ ꓠꓬ ꓪꓴ-ꓢ ꓔꓯ ꓠꓲꓹ ꓒꓴ ꓡꓰ ꓝꓲ ꓟꓽ ꓐ ꓡ ꓕꓱ ꓡꓱ ꓐꓯˍ ꓥ꓿ ꓖꓳ ꓡꓱ ꓠꓬꓲ ꓬꓲꓼ ꓤ ꓠꓬꓲ ꓤ ꓐꓴ ꓙꓵꓻ ꓠꓲꓹ ꓕꓱ ꓟ ꓠꓬ ꓬꓲ ꓘꓴꓸ ꓠꓽ ꓟꓽ ꓟꓳ꓿ ꓕꓱ ꓟ ꓙꓵꓻ ꓠꓲꓹ ꓥꓳ ꓟ꓾ ꓕꓱ ꓘꓴꓸ ꓟ ꓙꓵꓻ ꓠꓲꓹ ꓥꓳ ꓟ ꓟ ꓔꓯꓹ ꓙꓳ ꓥ ꓠꓽ ꓟ ꓔꓯꓹ ꓙꓳ ꓦ ꓟꓽ ꓟꓳ ꓟ꓿ ꓮ ꓡꓲ ꓟ ꓡꓰ ꓕꓱ ꓟ ꓥ ꓙꓵꓻ ꓠꓲꓹ ꓟ ꓪꓴꓸ ꓕꓲ ꓶꓻ ꓟꓯꓻ ꓙꓳ ꓫꓵꓽ ꓖꓶ ꓟꓽ ꓟꓳ꓿ ꓖꓳ ꓡꓱ ꓟꓲ ꓠꓲꓹ ꓟ ꓠꓯꓸꓼ ꓗꓪ ꓐꓰ ꓡ ꓟ ꓢꓯꓸ ꓟ ꓪꓴ-ꓢ ꓡꓰ ꓥꓳ ꓡꓳꓸ ꓟ ꓔꓯ ꓐꓱ ꓫꓵꓽ ꓥꓳ ꓡꓯ꓿ ꓖꓳ ꓟ ꓑꓳꓸ ꓓꓴ ꓟꓽ ꓟꓳˍ ꓟꓲ ꓙꓵꓻ ꓥ꓾ ꓟꓽ ꓟꓳˍ ꓟꓲ ꓟꓲꓸ ꓙꓬ ꓢꓲ ꓗꓪ ꓙꓰ ꓐꓱ ꓕꓲ ꓠꓬꓲ ꓙꓳˍ ꓠꓬ ꓣꓳ ꓙꓵꓻ ꓠꓲꓹ ꓗꓪ ꓐꓰ ꓬꓲ ꓢꓶꓽ ꓧꓹ ꓪ ꓓꓴ ꓙꓳˍ ꓐꓷˍ꓿ ꓖꓳ ꓡꓱ ꓠꓬꓲ ꓣꓳ ꓪꓴ-ꓢ ꓡꓰ ꓔꓲ ꓖꓶˍ ꓟꓲ ꓥꓳ꓾ ꓪꓴ-ꓢ ꓡꓰ ꓦ ꓡꓱˍ ꓟꓲ ꓕꓱ ꓡꓱ ꓥꓳ꓾ ꓫꓱꓸ ꓖꓶˍ ꓟꓲ ꓕꓱ ꓡꓱ ꓥꓳ꓾ ꓣꓱꓽ ꓙˍ ꓟꓲ ꓕꓱ ꓡꓱ ꓥꓳ꓾ ꓠꓲꓹ ꓟ ꓟ ꓡꓰ ꓬꓰ ꓠꓽ ꓔ ꓪꓳ ꓫꓵꓽ ꓥ ꓐꓷˍ꓿ ꓪꓴ-ꓢ ꓠꓽ ꓠꓲꓹ ꓟ ꓔꓯ ꓧꓪ ꓢꓴ ꓥꓳ ꓐꓰ ꓢꓲ ꓫꓬ ꓕꓳ ꓗꓪˍ ꓟꓲ ꓣꓳ ꓕꓱ ꓡꓱ ꓐꓯ ꓖꓶ ꓡ ꓥ꓿ ꓖꓳ ꓡꓱ ꓠꓬ ꓗꓷ ꓬꓲꓼ ꓔꓲ ꓓꓴ ꓔꓯ ꓪꓴ-ꓢ ꓟꓽ ꓘꓴ ꓕꓽ ꓥ ꓝꓲˍ ꓪꓰ ꓟꓽ ꓐꓯˍ ꓟꓽ ꓥ꓿ ꓠꓲꓹ ꓟ ꓡꓰ ꓮꓽ ꓙꓵ ꓛꓱꓽ ꓡꓰ ꓮꓽ ꓙꓵ ꓠꓯ ꓡꓰꓳ ꓐꓯˍ ꓥ꓿ ꓬꓲ ꓮꓽ ꓟꓲ ꓫꓸ ꓮꓽ ꓟꓲ ꓫꓸ ꓔꓳꓹ ꓗꓴ ꓠꓯ ꓥ꓿ ꓪꓴ-ꓢ ꓟꓽ ꓘꓴ ꓣꓳ ꓡꓳ ꓐꓯ ꓕꓯ ꓠꓲꓹ ꓡꓲ ꓠꓲꓹ ꓢꓲꓼ ꓗ ꓠꓴ ꓬꓲ ꓥꓳ ꓟꓽ ꓜꓯ ꓬꓲ ꓒꓬꓱꓽ ꓡꓰ ꓮꓽ ꓙꓵ ꓠꓯ ꓡꓰꓳ ꓐꓯˍ꓿ ꓖꓳ ꓕꓯ ꓪꓴ-ꓢ ꓡꓰ ꓬꓲ ꓔꓯ ꓠꓬꓲꓸ ꓖꓴˍ ꓐꓷ ꓙꓳ ꓗ ꓖꓶˍ ꓐꓷ꓿ ꓬꓲ-ꓙꓲ-ꓑꓴ-ꓕꓳ 4 ꓕꓱ 6 ꓝꓲꓸ ꓐꓰ 7 ꓝꓲꓸ ꓗꓪ ꓕꓱ ꓡꓱ ꓐꓯˍ꓿ ꓖꓳ ꓕꓯ ꓬꓰ-ꓧꓳ-ꓧꓪ ꓡꓰ ꓗꓷ ꓬꓲ ꓔꓯ ꓠꓴ ꓮꓸ ꓫꓵ ꓪꓴꓸ ꓠꓬꓲ ꓠꓲꓹ ꓟ ꓦꓶ ꓢꓲ ꓒꓬꓱꓽ ꓠꓯ ꓡꓰˍ ꓡ꓿ ꓠꓴ ꓬꓰ ꓜꓳꓽˍ ꓕꓯ ꓠꓽ ꓠꓴ ꓔꓯˍ ꓟꓲ ꓘꓴꓻ ꓣꓴˍ ꓥꓳ꓿ ꓖꓳ ꓡꓱ ꓥ ꓟꓲ ꓠꓴ ꓬꓰ ꓟꓽ ꓜꓳꓽˍ ꓠꓬꓲ ꓝꓴꓲ ꓠꓬ ꓠꓴ ꓔꓯ ꓣꓴ ꓟꓶ ꓡꓰ ꓝꓲ ꓠꓹ ꓟ ꓗꓸ ꓘꓶꓽ ꓗꓪ ꓠꓯ ꓔꓬ ꓡꓳ꓿ ꓠꓴ ꓠꓽ ꓝꓴꓲ ꓔꓯ ꓧꓪꓸ ꓡꓰ ꓝꓲ ꓠ ꓗꓹ ꓡꓳ ꓐꓯˍ ꓡꓳ꓿ ꓕꓲ ꓪꓴ-ꓢ ꓠꓲ ꓠꓽ ꓐꓱꓳ ꓠꓴ ꓬꓰ ꓜꓳꓽˍ ꓕꓯ ꓠꓴ ꓔꓯˍ ꓟꓲ ꓘꓴꓻ ꓣꓴ ꓓꓴ ꓥꓳ ꓡꓯ ꓗꓹ꓿ ꓖꓳ ꓡꓱ ꓥ ꓟꓲ ꓪꓴ-ꓢ ꓝꓮꓲ ꓕꓲ ꓘꓶꓽ ꓐꓯˍ ꓟ ꓠꓬ ꓝꓴꓲ ꓠꓬ ꓠꓴ ꓔꓯ ꓠꓯ ꓔꓬ ꓟꓽ ꓥ꓿ ꓠꓴ ꓠꓽ ꓡꓰ ꓥ ꓟꓲ ꓝꓴꓲ ꓔꓯ ꓧꓪꓸ ꓡꓰ ꓝꓲ ꓐꓯˍ꓿ ꓖꓳ ꓡꓱ ꓟꓲ ꓬꓲ ꓦꓶꓽ ꓠꓲꓹ ꓕꓱ ꓟ ꓡꓰ ꓠꓽ ꓟꓽ ꓫꓳ꓿ ꓬꓲ ꓦꓶꓽ ꓠꓲꓹ ꓡꓰ ꓕꓱ ꓟ ꓡꓰ ꓠꓽ ꓟꓽ ꓫꓳ꓿ ꓬꓲ-ꓩꓴ-ꓢꓴ ꓕꓳ ꓶ 4 ꓕꓱ 26 ꓐꓰ 27 ꓝꓲ ꓗꓪ ꓠꓬ ꓠꓲꓹ ꓟ ꓦꓶꓽ ꓟꓬ ꓡꓰ ꓐꓯˍ ꓟꓲꓽ ꓟꓲ ꓕꓽ ꓖꓴ ꓓꓵꓽ ꓡꓰ ꓝꓲ ꓐꓯˍ꓿ ꓞꓳ ꓤ ꓪꓽ ꓤ ꓠꓽ ꓠꓲꓹ ꓟ ꓩꓴ ꓢꓴ ꓥꓳ ꓟꓽ ꓥ꓿ ꓜ ꓞꓹ ꓜꓽ ꓢꓴ ꓥꓳ ꓫꓬ ꓠꓲ ꓠꓲꓹ ꓟ ꓩꓴ ꓟ ꓖꓶ ꓙꓳˍ ꓥꓳ꓾ ꓠꓲꓹ ꓢꓲꓽ ꓟ ꓖꓶ ꓙꓳˍ ꓥꓳ꓿ ꓖꓳ ꓡꓱˍ ꓟꓲ ꓟꓲꓽ ꓟꓲ ꓕꓽ ꓖꓴ ꓓꓵꓽ ꓡꓰ ꓝꓲ ꓐꓯ ꓓꓽ ꓮ ꓡꓲ ꓫꓵꓽ ꓔꓯ ꓠ ꓠꓹ ꓜꓯꓼ꓿ ꓧꓳꓹ ꓡꓰ ꓝꓲ ꓠꓽ ꓗꓷ ꓝꓲ ꓐꓱ ꓫꓵꓽ ꓥꓳ ꓟꓽ ꓥ꓿ ꓦꓶꓽ ꓢꓯꓼ ꓕꓲ ꓟ ꓕꓽ ꓓꓳ ꓡ ꓝꓲ ꓐꓱ꓿ ꓖꓳ ꓡꓱ ꓠꓬꓲ ꓪꓴ-ꓢ ꓠꓬ ꓗꓷ ꓬꓲ ꓔꓯ ꓐꓯ ꓖꓶˍ ꓟ ꓠꓬ ꓕꓰ ꓝꓴꓲ ꓠꓬꓲ ꓠꓴ ꓔꓯ ꓠꓯ ꓔꓬ ꓟꓽ ꓥ ꓐꓱ꓿ ꓖꓳ ꓡꓱ ꓥ ꓟꓲ ꓗꓷ ꓬꓲ ꓠꓬ ꓝꓴꓲ ꓔꓯ ꓬꓲ ꓠꓬ ꓗꓪ ꓛꓳꓽ ꓑ ꓗꓷ ꓟ ꓪꓴꓸ ꓙꓳ ꓗꓷ ꓡꓰꓳ꓿ ꓠꓲꓽ ꓪ ꓔꓲ ꓔꓯ ꓡꓯꓹ ꓐꓯ ꓟ ꓪꓴꓸ ꓙꓳ ꓗꓷ ꓡꓰꓳ꓿ ꓠꓲꓽ ꓪ ꓔꓲ ꓮ ꓡꓲ ꓐꓯ ꓬꓲ ꓪꓺꓼ ꓗꓪ ꓪꓴꓻ ꓡꓰˍ ꓟ ꓡꓰ ꓐꓰ ꓗꓷ ꓡꓰꓳ꓿ ꓬꓲ ꓠꓬꓲ ꓤ ꓔꓯ ꓧꓳꓽ ꓢꓴ ꓗꓪ ꓦ ꓟꓲ ꓗꓪ ꓬꓲ ꓠꓬꓲ ꓤ ꓔꓯ ꓢꓰꓼ ꓗꓷꓳ ꓐꓰ ꓣꓳ ꓢꓳ ꓵ ꓗꓷ ꓟ ꓥꓳ꓿ ꓖꓳ ꓡꓱ ꓠꓬꓲ ꓠꓲꓹ ꓟ ꓦꓶꓽˍ ꓟ ꓗꓪ ꓒꓬꓱꓼ ꓡ ꓟ ꓠꓽ ꓔꓲ ꓫꓵꓻ ꓡꓰ ꓙꓲꓻ ꓫꓵꓽ ꓟꓽ ꓙꓳ꓿ ꓠꓲꓹ ꓟ ꓦꓶꓽˍ ꓕꓯ ꓠꓬ ꓮ ꓡꓲ ꓗꓷ ꓡꓰˍ ꓐꓯ ꓕꓯ ꓠꓬ ꓣꓳ ꓠꓲꓹ ꓟ ꓥ ꓟꓲ ꓘꓶꓻ ꓡꓶꓽ ꓓꓴ ꓙꓳ꓿ ꓥ ꓠꓬ ꓣꓳ ꓪꓴꓽ ꓓꓰ ꓥ ꓟꓲ ꓘꓶꓻ ꓡꓶꓽ ꓓꓴ ꓙꓳ ꓕꓱ ꓡꓱ ꓐꓯ꓿ ꓖꓳ ꓡꓱ ꓠꓬꓲ ꓠꓲꓹ ꓟ ꓦꓶꓽˍ ꓟ ꓗꓪ ꓐꓰ ꓪꓳꓼ ꓫꓵꓽ ꓠꓬ ꓮꓸ ꓫꓵ ꓡꓰ ꓟꓽ ꓙꓳ꓿ ꓖꓳ ꓟ ꓐꓳ ꓓꓳ ꓬꓲꓼ ꓤ ꓠꓬꓲ ꓤ ꓐꓴ ꓔꓱ ꓗꓪ ꓗꓷ ꓬꓲꓼ ꓠꓬ ꓪꓴ-ꓢ ꓘꓶꓸ ꓖꓶˍ ꓟ ꓔꓯ ꓟꓽ ꓠ ꓠꓹ ꓥ꓿ ꓝꓴꓲ ꓡꓰ ꓬꓲ ꓔꓯ ꓧꓪ ꓡꓰꓳ꓾ ꓝꓴꓲ ꓡꓰ ꓬꓲ ꓔꓯ ꓠꓯ ꓓꓳꓽ ꓡꓰꓳ꓾ ꓢ-ꓓꓯ ꓡꓰ ꓔꓯ ꓞꓳ ꓪ ꓡꓰꓳ꓿ ꓖꓳ ꓟ ꓐꓳ ꓓꓳ ꓮ ꓐꓱ ꓔꓯ ꓢꓰꓼ ꓗꓷ ꓟ ꓥꓳ꓿ ꓟꓳꓸ ꓖꓶ ꓓꓴ ꓕꓳ 21 ꓕꓱ 8 ꓝꓲ ꓗꓪ ꓐꓯ ꓔꓯ ꓞꓳ ꓤ ꓢꓰꓼ ꓢꓴ ꓔꓯ ꓪꓴ-ꓢ ꓐꓯ ꓟꓴ ꓘꓶꓽˍ ꓥꓳ ꓕꓱ ꓡꓱ ꓐꓯ꓿ ꓮ ꓟ ꓢꓰꓼ ꓢꓰꓼ ꓗꓷ ꓖꓳ ꓡꓱ ꓗꓷ ꓗꓷ ꓢꓲ ꓟꓽ ꓐꓯ ꓟꓽ ꓪꓴ-ꓢ ꓠꓬ ꓬꓲ ꓟꓶꓽ ꓗꓪ ꓐꓯ ꓞꓶꓽ ꓓꓴ ꓖꓳ ꓡꓱ ꓓꓰ ꓙꓳˍ ꓢꓰꓽ ꓐꓷˍ ꓥ꓿ ꓖꓳ ꓡꓱ ꓠꓬꓲ ꓬꓲꓼ ꓤ ꓠꓬꓲ ꓤ ꓐꓴ ꓕꓯ ꓟ ꓣꓳ ꓐꓱ ꓶ ꓥ ꓟꓬꓽ ꓘꓶꓸ ꓧꓪꓸ ꓛꓲ ꓓꓴ ꓙꓳˍ꓿ ꓖꓳ ꓡꓱ ꓥ ꓕꓯ ꓣꓳ ꓢꓳ ꓵ ꓗꓷ ꓟ ꓠꓯꓸꓼ ꓗꓪ 10 ꓝꓲ ꓗꓪ ꓖꓳ ꓕꓯ ꓬꓰ-ꓧꓳ-ꓧꓪ ꓡꓰ ꓗꓷ ꓬꓲ ꓔꓯ ꓠꓴ ꓮ ꓡꓲ ꓗꓷ ꓡꓰ ꓠꓬꓲ ꓕꓲ ꓘꓶꓻ ꓛꓲ ꓥꓶˍ ꓟ ꓬꓰˍ ꓡ꓿ ꓠꓴ ꓠꓬꓲ ꓤ ꓫꓵꓽ ꓡꓰ ꓟꓲ ꓠꓯ ꓗꓪ ꓐꓰ ꓥꓪ ꓔꓯ ꓗꓳꓹ ꓛꓲ ꓡꓳ꓿ ꓕꓲ ꓗꓪ ꓮ ꓐꓱ ꓬꓲ ꓫꓵꓽ ꓗꓪ ꓐꓰ ꓪꓴ-ꓢ ꓔꓯ ꓗꓳꓹ ꓑꓲ ꓡꓳ ꓕꓱ ꓡꓱ ꓐꓯˍ꓿ ꓐꓰ ꓠꓲꓹ ꓫꓵˍ ꓟ ꓠꓬ ꓪꓴ-ꓢ ꓤ ꓠꓱ ꓡꓰ ꓕꓲ ꓣꓳ ꓥ ꓟꓲ ꓧꓪꓽ ꓗꓳ ꓓꓱ ꓡꓳꓹ ꓬꓰˍ ꓐꓰ ꓟꓲ ꓦ ꓠꓬꓲ ꓢꓯꓸ ꓤ ꓐꓷ ꓐꓯˍ ꓟ ꓔꓯ ꓣꓳ ꓡꓳꓸ ꓟꓳˍ ꓥ꓿ ꓣꓳ ꓕꓱ ꓡꓱ ꓡꓳꓸ ꓟꓳˍ ꓡꓳꓸ ꓠꓬꓲ ꓕꓯ ꓫꓵꓽ ꓠꓽ ꓠꓬ ꓢꓯꓼ ꓟꓬ ꓥ ꓐꓯˍ ꓥ꓿ ꓫꓵꓽ ꓠꓯ ꓢꓯꓼ ꓟꓬ ꓥ꓿ ꓡ ꓞꓳ ꓢꓯꓼ ꓟꓬ ꓠꓬ ꓫꓵꓽ ꓗꓪ ꓓꓰꓽˍ꓾ ꓫꓵꓽ ꓬꓰ ꓠꓽ ꓡꓰˍ ꓠꓬ ꓫꓵꓽ ꓚꓳ ꓠꓽ ꓡꓰˍ ꓠꓬ ꓧꓪꓽ ꓗꓳ ꓓꓱ ꓕꓱ ꓟ ꓟꓲ ꓫꓵꓻ ꓓꓴ ꓥꓳ꓿ ꓖꓳ ꓟ ꓑꓶꓸ ꓓꓴ ꓬꓲ-ꓚꓲ-ꓪꓴ-ꓕꓳ 9 ꓕꓱ 4 ꓝꓲ ꓗꓪ ꓠꓬ ꓢꓯꓼ ꓟꓬ ꓠꓬ ꓫꓵꓽ ꓗꓪ ꓓꓯꓽˍ ꓡꓳ ꓐꓰ ꓕꓱ ꓡꓱ ꓐꓯ ꓔ ꓟ ꓥꓳ ꓥ꓿